ꓮꓽ ꓚꓵ ꓢꓴ ꓧꓪ ꓧꓪ ꓠꓬꓲ ꓠꓬꓲ ꓫꓬ ꓕꓳ ꓲ ꓠꓹ ꓟ ꓝꓲ ꓠꓬ ꓬꓳ-ꓦ ꓕꓳ ꓶ 17 ꓕꓱ 11 ꓝꓲꓸ ꓗꓪ ꓐꓰ 19 ꓝꓲꓸ ꓗꓪ ꓛꓲ ꓵ ꓥꓳ꓿ ꓕꓱ ꓡꓱ ꓗꓳꓸ ꓑꓳꓸ ꓥꓪ ꓠꓬ ꓟꓲ ꓠꓲ ꓗꓪ ꓟꓽ ꓔꓬ꓾ ꓥꓪ ꓠꓬ ꓠꓴ ꓔꓯ ꓡ ꓥꓳ꓿ ꓖꓳ ꓡꓱ ꓥ ꓟꓲ ꓬꓲ ꓪꓽ ꓠꓽ ꓟꓲ ꓠꓲ ꓗꓪ ꓔꓬ ꓢꓰꓼ ꓡꓳ꓿ ꓢꓲꓽ ꓫꓬ ꓟ ꓐꓹ ꓐꓽꓳ꓾ ꓣꓳꓽ ꓠꓬ ꓕꓲ ꓣꓳ ꓡꓰ ꓥ ꓟ ꓡꓰ ꓐꓰ ꓠꓴ ꓡꓰ ꓥꓪ ꓔꓯ ꓖꓶ ꓔ ꓢꓴ ꓐꓴꓯꓼ ꓟꓲ ꓕꓲ ꓟ ꓡꓰ ꓒꓬꓱꓼ ꓡ ꓠꓹ ꓟ ꓠꓴ ꓡꓰ ꓥꓪ ꓔꓯ ꓖꓶ ꓔ ꓟ ꓪꓽ ꓠꓬꓲˍ ꓟ ꓟꓲ ꓗꓪ ꓐꓰ ꓬꓲ ꓪꓽ ꓔꓯ ꓫꓬꓹ ꓙ꓿ ꓥꓪ ꓠꓬ ꓠꓴ ꓡꓰ ꓥꓪ ꓔꓯ ꓖꓶ ꓡ ꓢꓴ ꓐꓴꓯꓼ ꓐꓰ ꓕꓲ ꓪꓺꓼ ꓔꓬ ꓕꓯ ꓠꓴ ꓖꓶ ꓡ ꓟ ꓟꓲ ꓗꓪ ꓐꓰ ꓬꓲ ꓪꓽ ꓔꓯ ꓠꓬꓲ ꓙ ꓔ ꓙ ꓗꓷꓳ꓿ ꓫꓵꓽ ꓫꓬ ꓕꓳ ꓗꓪ ꓟ ꓑꓯ ꓘꓶꓽ ꓐꓲ ꓡ ꓠꓹ ꓟ ꓟꓶꓽ ꓬꓰ ꓟ ꓜꓽ ꓟꓽ ꓥ ꓠꓬ ꓬꓲ ꓪꓽ ꓕꓲ ꓣꓳˍ ꓟꓲ ꓟꓽ ꓒꓲꓼ ꓬꓰ꓿ ꓮ ꓟꓶ ꓥꓪ ꓠꓬ ꓠꓴ ꓔꓯ ꓡ ꓥꓳ꓿ ꓖꓳ ꓡꓱ ꓢꓲ ꓟꓲ ꓠꓲ ꓗꓪ ꓥꓪ ꓔꓬ ꓢꓰꓽ ꓕꓯ ꓕꓱ ꓟꓬ ꓙꓵꓽ ꓐꓯˍ ꓟ ꓠꓬ ꓥꓪ ꓗꓸ ꓛꓲ ꓠꓲꓹ ꓬꓲ ꓪꓽ ꓠꓯꓸꓼ ꓗꓪ ꓐꓲ ꓡꓰ ꓢꓲ ꓠꓹ ꓟ ꓥ ꓡꓳ꓿ ꓥꓪ ꓡꓰ ꓠꓴ ꓐꓯ ꓘꓶ ꓬꓲ ꓪꓽ ꓔꓯ ꓖꓶ ꓔ ꓡꓳ꓿ ꓥꓪ ꓠꓬ ꓟꓲ ꓠꓲ ꓗꓪ ꓟ ꓟꓽ ꓥ ꓟ ꓡꓰ ꓐꓰ ꓬꓲ ꓪꓽ ꓟꓲ ꓟꓲ ꓠꓲ ꓗꓪ ꓟ ꓟꓽ ꓥ ꓠꓬ ꓟꓲ ꓠꓲ ꓗꓪ ꓬꓲ ꓪꓽ ꓔꓯ ꓠꓲꓹ ꓜꓳˍ ꓡꓳ꓿ ꓠꓴ ꓬꓲ ꓪꓽ ꓔꓯ ꓟꓲ ꓠꓲ ꓗꓪ ꓐꓰ ꓣꓳ ꓓꓳ ꓗꓷ ꓠꓹ ꓟ ꓥꓪ ꓟꓽ ꓓꓰꓽ꓿ ꓥꓶˍ ꓟ ꓖꓳ ꓕꓲ ꓣꓳ ꓔꓯ ꓐꓰ ꓫꓸ ꓙ ꓠꓹ ꓟ ꓓꓰꓽˍ ꓥꓳ꓿ ꓥꓪ ꓠꓬ ꓟꓲ ꓠꓲ ꓔꓯ ꓟ ꓟꓽ ꓥ ꓟ ꓡꓰ ꓐꓰ ꓬꓲ ꓪꓽ ꓟꓲ ꓟꓲ ꓠꓲ ꓔꓯ ꓟ ꓟꓽ ꓥ꓿ ꓠꓴ ꓔꓱꓹˍ ꓟ ꓡꓰ ꓬꓲ ꓪꓽ ꓔꓯ ꓢꓲ ꓚꓰꓸ ꓗꓷ꓿ ꓮ ꓡꓲꓳ ꓐꓰ ꓠꓬ ꓠꓴ ꓐꓯ ꓘꓶ ꓠꓽ ꓔꓱꓹˍ ꓟ ꓥ ꓡꓳ꓿ ꓠꓴ ꓥꓪ ꓔꓯ ꓟꓲ ꓠꓲ ꓗꓪ ꓝꓲ ꓩꓴ ꓡ ꓟ ꓡꓰ ꓐꓰ ꓥꓪ ꓟꓲ ꓟꓲ ꓠꓲ ꓔꓯ ꓝꓲ ꓩꓴ ꓗꓷꓳ꓿ ꓬꓲ ꓪꓽ ꓠꓬ ꓔꓱꓹˍ ꓟ ꓐꓱ ꓶ ꓢꓲ ꓚꓰꓸ ꓟꓶ ꓡꓰ ꓠꓹ ꓟ ꓥꓪ ꓟꓲ ꓚꓲ ꓛꓬ ꓔꓯ ꓠꓴ ꓐꓱ ꓶ ꓚꓰꓸ ꓗꓷꓳ꓿ ꓮ ꓟꓶ ꓣꓳ ꓗꓹ ꓟ ꓠꓬ ꓪꓴ-ꓢ ꓓꓳ ꓫꓵꓽ ꓓꓳ ꓗꓪ ꓐꓰ ꓥ ꓡꓳ꓿